ꓕꓲ ꓟꓵ ꓡꓰ ꓕꓲ ꓟꓴꓽ ꓗꓪ ꓔꓬ ꓟ ꓮꓽ ꓐꓽ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪꓸ ꓧꓪ꓿ ꓟꓲ ꓟꓲ ꓠꓬ ꓒꓴꓽ ꓡꓳꓹ ꓬꓰˍ ꓟ ꓞꓳ ꓡꓯꓸ ꓜꓶꓻ ꓐꓯˍ ꓟ ꓗꓪ ꓐꓰ ꓮꓽ ꓙꓵ ꓢꓴ ꓔꓯ ꓢꓯꓼ ꓖꓶ ꓩꓴ ꓡ ꓥꓳ꓿ ꓮ ꓟꓶ ꓣꓳꓽ ꓔꓬ ꓟ ꓕꓲ ꓙꓵꓹ ꓗꓪ ꓟꓲ ꓠꓯ ꓠꓬ ꓕꓲ ꓠꓬꓲ ꓡꓰ ꓕꓲ ꓠꓬꓲ ꓪꓴꓽ ꓟꓴ ꓡ ꓟ ꓔꓯ ꓣꓳꓽ ꓐꓴ ꓡꓳꓸ ꓟꓳꓻ ꓪ ꓓꓻˍ ꓟ ꓥ ꓡꓳ꓿ ꓟꓲ ꓠꓯ ꓢꓷꓸ ꓠꓲꓹ ꓕꓲ ꓒꓳꓹ ꓗꓪ ꓥ ꓟꓲ꓾ ꓶꓻ ꓡꓯꓼ ꓬꓰ ꓚꓱꓹ ꓗꓪ ꓥ ꓟꓲ꓾ ꓗꓴꓷꓼ ꓙꓲꓽ ꓚꓱꓹ ꓗꓪ ꓥ ꓟꓲ꓾ ꓟꓲ ꓠꓯ ꓠꓬ ꓕꓲ ꓠꓬꓲ ꓡꓰ ꓕꓲ ꓠꓬꓲ ꓪꓴꓽ ꓟꓴ ꓡ ꓟ ꓔꓯ ꓣꓳꓽ ꓐꓴ ꓟꓳꓻ ꓪ ꓓꓻˍ ꓟ ꓥ ꓡꓳ꓿ ꓣꓳꓽ ꓞꓳ ꓡꓯꓸ ꓐꓴ ꓥ ꓟꓲ ꓮꓽ ꓟꓬꓹ ꓛꓲ ꓪꓴꓽ ꓟꓴ ꓡ ꓟ ꓟꓲ ꓠꓯ ꓕꓯꓽ ꓫꓵ ꓗꓪ ꓚꓲꓸ ꓛꓬ ꓜꓶꓻ ꓗꓪ ꓪꓴꓽ ꓟꓴ ꓡ ꓠꓹ ꓟ ꓐꓱ ꓶ꓾ ꓟꓲ ꓠꓯ ꓢꓷꓸ ꓠꓲꓹ ꓕꓲ ꓒꓳꓹ ꓗꓪ ꓥ ꓟꓲ꓾ ꓶꓻ ꓡꓯꓼ ꓬꓰ ꓚꓱꓹ ꓗꓪ ꓥ ꓟꓲ ꓖꓳ ꓟ ꓡꓰ ꓟꓽ ꓞꓲ꓾ ꓗꓴꓷꓼ ꓙꓲꓽ ꓚꓱꓹ ꓗꓪ ꓥ ꓟꓲ ꓮꓽ ꓟꓬꓹ ꓛꓲ ꓢꓯꓼ ꓕꓴ ꓢꓲ ꓢꓳ ꓣꓴ ꓔꓬ ꓢꓯꓼ ꓕꓴ ꓔꓬ ꓟ ꓔꓯ ꓡꓳꓸ ꓟꓳꓻ ꓪ ꓓꓻˍ ꓟ ꓥ ꓡꓳ꓿ ꓖꓳ ꓟ ꓡꓰ ꓟꓽ ꓞꓲ ꓣꓳꓽ ꓞꓳ ꓡꓯꓸ ꓐꓴ ꓠꓬ ꓣꓳꓽ ꓠꓯꓸꓼ ꓗꓪ ꓙꓳˍ ꓟ ꓮꓽ ꓟꓬꓹ ꓛꓲ ꓙꓲˍ ꓟ ꓬꓲ ꓙꓵꓹ ꓔꓯ ꓡ ꓟ ꓜꓶꓻ ꓗꓪ ꓡ ꓟ ꓦꓬꓼ ꓠꓬꓲ ꓗꓪ ꓣꓳꓽ ꓜꓶꓻ ꓪꓴꓽ ꓟꓴ ꓡ ꓠꓹ ꓟ ꓐꓱ ꓶ ꓮꓽ ꓟꓬꓹ ꓛꓲ ꓢꓯꓼ ꓕꓴ ꓢꓲ ꓣꓳꓽ ꓔꓬ ꓟ ꓞꓳ ꓘꓹ꓾ ꓣꓳꓽ ꓔꓬ ꓟ ꓡꓳ ꓒꓱ꓾ ꓣꓳꓽ ꓔꓬ ꓟ ꓗꓴꓷꓼ ꓪꓴꓽ ꓟꓴ ꓡ ꓠꓹ ꓟ ꓐꓱ ꓶ ꓢꓯꓼ ꓕꓴ ꓔꓬ ꓟ ꓟꓲ ꓥ ꓡꓳ꓿ ꓣꓳꓽ ꓫꓵꓽ ꓣꓳꓽ ꓗꓴꓷꓼ ꓘꓴ ꓜꓲ ꓞꓳ ꓔꓯ ꓕꓲ ꓠꓬꓲ ꓕꓲ ꓠꓬꓲ ꓪꓴꓽ ꓟꓴ ꓡ ꓠꓹ ꓟ ꓐꓱ ꓶ ꓖꓳ ꓟ ꓡꓰ ꓟꓽ ꓞꓲ꓾ ꓡ ꓟ ꓦꓬꓼ ꓠꓬꓲ ꓙꓲˍ ꓟ ꓕꓲ ꓒꓳꓹ ꓗꓪ ꓧꓳꓽ ꓪꓴꓸ ꓟꓴ ꓠꓹ ꓟ ꓐꓱ ꓶ ꓣꓱꓽ ꓬꓯꓼˍ ꓟ ꓟꓲ ꓠꓯ ꓢꓷꓸ ꓠꓲꓹ ꓜꓽ ꓙꓲꓽ ꓢꓷꓸ ꓠꓲꓹ ꓔꓯ ꓢꓳ ꓣꓴ ꓔꓬ ꓟ ꓟꓲ ꓥ ꓡꓳ꓿ ꓣꓳꓽ ꓞꓳ ꓡꓯꓸ ꓐꓴ ꓟꓲ ꓠꓯ ꓢꓷꓸ ꓠꓲꓹ ꓕꓳ ꓶ ꓢꓷꓸ ꓕꓽ ꓢꓲ ꓣꓳꓽ ꓞꓳ ꓡꓯꓸ ꓐꓴ ꓠꓬ ꓡ ꓟ ꓜꓶꓻ ꓗꓪ ꓪꓴꓽ ꓟꓴ ꓡ ꓠꓹ ꓟ ꓙꓳˍ ꓡꓳ꓿ ꓖꓳ ꓟ ꓡꓰ ꓟꓽ ꓞꓲ ꓣꓳꓽ ꓞꓳ ꓡꓯꓸ ꓐꓴ ꓣꓳꓽ ꓗꓴꓷꓼ ꓔꓯ ꓠꓲꓹ ꓠꓴ ꓕꓽ ꓢꓲ ꓣꓳꓽ ꓗꓴꓷꓼ ꓪꓴꓽ ꓟꓴ ꓡ ꓓꓴ ꓙꓳˍ ꓡꓳ꓿ ꓣꓳꓽ ꓫꓵꓽ ꓔꓯ ꓠꓲꓹ ꓠꓴ ꓕꓽ ꓢꓲ ꓣꓳꓽ ꓫꓵꓽ ꓥ ꓟꓲ ꓕꓲ ꓠꓬꓲ ꓡꓰ ꓕꓲ ꓠꓬꓲ ꓪꓴꓽ ꓟꓴ ꓡ ꓓꓴ ꓙꓳˍ ꓡꓳ꓿ ꓣꓳꓽ ꓞꓳ ꓡꓯꓸ ꓐꓴ ꓙꓵꓻ ꓠꓲꓹ ꓙꓳ ꓕꓽ ꓢꓲ ꓡ ꓟ ꓜꓶꓻ ꓗꓪ ꓮꓽ ꓟꓬꓹ ꓛꓲ ꓙꓲˍ ꓟ ꓧꓳꓽ ꓪꓴꓸ ꓟꓴ ꓢꓴ ꓒꓬꓱꓼ ꓡ ꓓꓻˍ ꓟ ꓟꓲ ꓙꓳˍ ꓡꓳ꓿ ꓖꓳ ꓡꓱ ꓥ ꓟ ꓪꓴꓸ ꓠꓬꓲ ꓣꓳꓽ ꓞꓳ ꓡꓯꓸ ꓐꓴ ꓠꓬ ꓣꓳꓽ ꓠꓯꓸꓼ ꓗꓪ ꓮꓽ ꓟꓬꓹ ꓛꓲ ꓙꓲˍ ꓟ ꓬꓲ ꓙꓵꓹ ꓔꓯ ꓮꓸ ꓫꓵ ꓔꓶ ꓙꓱꓽ ꓐꓱ ꓶ꓾ ꓣꓳꓽ ꓠꓯꓸꓼ ꓗꓪ ꓙꓳˍ ꓟ ꓬꓲ ꓙꓵꓹ ꓥ ꓕ ꓑꓳꓸ ꓔꓯ ꓣꓱꓽ ꓔꓬ ꓐꓯˍ ꓟ ꓔꓯ ꓮꓽ ꓟꓬꓹ ꓛꓲ ꓣꓸ ꓠꓬꓲ ꓚꓵˍ ꓡꓳ꓿ ꓟꓲ ꓠꓯ ꓗꓪ ꓮꓽ ꓟꓬꓹ ꓛꓲ ꓟꓲ ꓓꓳꓽ ꓙꓳˍ ꓟ ꓕꓳ ꓶ ꓐꓳ ꓒ ꓐꓴ ꓡꓰ ꓐꓳ ꓔ ꓟ ꓙꓳˍ ꓡꓳ꓿ ꓞꓳ ꓡꓯꓸ ꓕꓲ ꓪꓽ ꓗꓪ ꓮꓽ ꓟꓬꓹ ꓛꓲ ꓣꓸ ꓠꓬꓲ ꓚꓵˍ ꓟ ꓠꓬ ꓟꓲ ꓠꓯ ꓢꓷꓸ ꓠꓲꓹ ꓜꓽ ꓙꓲꓼ ꓢꓷꓸ ꓠꓲꓹ ꓟꓽ ꓥ꓿ ꓖꓳ ꓡꓱ ꓥ ꓟꓲ ꓬꓲ ꓠꓯꓸꓼ ꓗꓪ ꓮꓽ ꓟꓬꓹ ꓛꓲ ꓣꓸ ꓠꓬꓲ ꓚꓵˍ ꓟ ꓕꓲ ꓫꓵꓽ ꓙꓳ ꓠꓹ ꓟ ꓠꓬ ꓫꓱꓹ ꓙꓵꓻ ꓠ ꓗꓹ ꓡꓳ ꓐꓰ ꓐꓳ ꓔ ꓟ ꓕꓳ ꓶ ꓙꓳˍ ꓡꓳ꓿ ꓞꓳ ꓡꓯꓸ ꓐꓯˍ ꓟ ꓠꓬ ꓮꓽ ꓟꓬꓹ ꓛꓲ ꓢꓯꓼ ꓕꓴ ꓠꓲꓹ ꓙꓳ꓾ ꓢꓯꓼ ꓮꓽ ꓟꓬꓹ ꓙꓳ꓾ ꓖꓳ ꓟ ꓡꓰ ꓟꓽ ꓞꓲ ꓮꓽ ꓟꓬꓹ ꓛꓲ ꓡꓳꓸ ꓐꓲˍ ꓟ ꓕꓲ ꓙꓵꓹ ꓟꓲ ꓥ ꓡꓳ꓿ ꓞꓳ ꓡꓯꓸ ꓜꓶꓻ ꓠꓬ ꓮꓽ ꓟꓬꓹ ꓛꓲ ꓐꓲ ꓠꓲꓹ ꓫꓵ꓾ ꓖꓳ ꓟ ꓡꓰ ꓟꓽ ꓞꓲ ꓚꓲ ꓛꓬ ꓠꓯꓸꓼ ꓗꓪ ꓙꓳˍ ꓟ ꓔꓯ ꓮꓽ ꓟꓬꓹ ꓛꓲ ꓖꓴ ꓘꓹ ꓠꓲꓹ ꓫꓵ ꓠꓲꓹ ꓟ ꓥ ꓟꓲ ꓙꓳˍ ꓟ ꓟꓲ ꓥ ꓡꓳ꓿ ꓟꓽ ꓙꓲˍ ꓟ ꓶꓻ ꓡꓯꓼ ꓬꓰ ꓒ ꓐꓴ ꓠꓬ ꓞꓳ ꓡꓯꓸ ꓐꓴ ꓤꓶꓻ ꓔꓯ ꓣꓱꓽ ꓢꓲ ꓠꓬꓲ ꓟꓽ ꓙꓲˍ ꓟ ꓕꓲ ꓒꓳꓹ ꓗꓪ ꓶꓻ ꓡꓯꓼ ꓟꓴ ꓶꓻ ꓡꓯꓼ ꓬꓰ ꓔꓬ ꓟ ꓔꓯˍ ꓟꓲ ꓙꓳˍ ꓟ ꓥ ꓡꓳ꓿ ꓞꓳ ꓡꓯꓸ ꓕꓯ ꓐꓱ ꓠꓬ ꓚꓲ ꓛꓬ ꓗꓳ ꓓꓵꓽ ꓔꓯ ꓪꓴꓽ ꓙꓽ ꓢꓲ ꓒꓴꓽ ꓫꓵꓽ ꓧꓪ ꓟ ꓔꓯˍ ꓟꓲ ꓙꓳˍ ꓟ ꓥ ꓡꓳ꓿ ꓖꓳ ꓡꓱ ꓥ ꓟ ꓪꓴꓸ ꓠꓬꓲ ꓮꓽ ꓟꓬꓹ ꓛꓲ ꓣꓸ ꓠꓬꓲ ꓚꓵˍ ꓟ ꓠꓬ ꓞꓳ ꓡꓯꓸ ꓕꓲ ꓪꓽ ꓠꓬ ꓟꓲ ꓠꓯ ꓢꓷꓸ ꓠꓲꓹ ꓕꓳ ꓶ ꓟꓽ ꓢꓷꓸ ꓥ ꓟꓲ ꓫꓱꓹ ꓙꓵ ꓠꓲꓹ ꓙꓵ ꓠ ꓗꓹ ꓡꓳ ꓐꓰ ꓙꓵꓻ ꓫꓬꓹ ꓟ ꓔꓯ ꓟꓶ ꓢꓲꓼ ꓢꓴ ꓠꓬ ꓶꓼ ꓙꓳ ꓫꓵꓸ ꓙꓳˍ ꓡꓳ꓿ ꓮ ꓡꓲꓳ ꓐꓯ ꓠꓬ ꓬꓲ ꓪꓽ ꓠꓽ ꓢꓲꓽ ꓘꓪꓽ ꓓꓲꓼ ꓡꓰˍ ꓥꓳ ꓐꓰ ꓟ-ꓕꓲ ꓕꓳ ꓶ 5 ꓕꓱ 6 ꓝꓲ ꓗꓪ ꓐꓳ ꓔ ꓟ ꓙꓳˍ ꓡꓳ꓿ ꓣꓳ ꓞꓳ ꓡꓯꓸ ꓜꓶꓻ ꓗꓪ ꓫꓱꓹ ꓟꓽ ꓙꓵ ꓥꓳ ꓐꓯ ꓡ ꓞꓳ ꓮꓽ ꓟ ꓥ ꓟꓲ ꓣꓳ ꓔꓯ ꓪꓽ ꓠꓲꓹ ꓟꓽ ꓫꓵ꓿ ꓞꓳ ꓡꓯꓸ ꓐꓴ ꓠꓬ ꓮ ꓕꓯ ꓥ ꓟꓲ ꓣꓳ ꓠꓯꓸꓼ ꓗꓪ ꓫꓱꓹ ꓙꓵ ꓠꓲꓹ ꓙꓵ ꓠꓹ ꓟ ꓐꓱ ꓶ ꓢꓯꓼ ꓠꓬ ꓛꓲ ꓢꓯꓼ ꓕꓴ ꓠ ꓗꓹ ꓡꓳ꓿ ꓟꓲ ꓠꓯ ꓕꓱ ꓟ ꓕꓯꓽ ꓫꓵ ꓗꓪ ꓟꓲ ꓠꓯ ꓢꓷꓸ ꓠꓲꓹ ꓕꓳ ꓶ ꓮꓽ ꓟꓬꓹ ꓛꓲ ꓓꓻ ꓒ ꓗꓴꓸ ꓒ ꓟꓬꓹ ꓛꓲ ꓙꓳˍ ꓡꓳ꓿ ꓖꓳ ꓡꓱ ꓥ ꓟꓲ ꓬꓲ ꓪꓽ ꓠꓯꓸꓼ ꓗꓪ ꓫꓱꓹ ꓟꓽ ꓙꓵ ꓥꓳ ꓐꓯ ꓬꓲ ꓪꓽ ꓔꓬ ꓟ ꓕꓲ ꓜꓶꓻ ꓗꓪ ꓗꓹ ꓛꓲ ꓓꓴ ꓟꓽ ꓙꓳ꓿ ꓘꓴ ꓜꓲ ꓞꓳ ꓗꓪ ꓥ ꓟꓲ ꓫꓵꓽ ꓫꓬꓹ ꓕꓳ ꓶ ꓔꓯ ꓮꓽ ꓟꓬꓹ ꓛꓲ ꓢꓷꓸ ꓢꓴ ꓓꓻ ꓢꓴ ꓮꓽ ꓟꓬꓹ ꓛꓲ ꓙꓳˍ ꓡꓳ꓿ ꓖꓳ ꓡꓱ ꓥ ꓟꓲ ꓬꓲ ꓪꓽ ꓗꓳ ꓡꓳꓸ ꓗꓪ ꓫꓱꓹ ꓟꓽ ꓙꓵ ꓥꓳ ꓐꓯ ꓙꓲˍ ꓟ ꓧꓳꓽ ꓪꓴꓸ ꓟꓴ ꓢꓴ ꓕꓲ ꓪꓽ ꓟꓽ ꓒꓬꓱꓼ ꓡ꓿ ꓡ ꓟ ꓜꓶꓻ ꓗꓪ ꓣꓳ ꓘꓴ ꓜꓲ ꓞꓳ ꓣꓳ ꓞꓳ ꓘꓹ ꓣꓳ ꓗꓴꓷꓼ ꓔꓯ ꓙꓲˍ ꓟ ꓕꓲ ꓒꓳꓹ ꓗꓪ ꓮ ꓡꓲ ꓐꓰ ꓧꓳꓽ ꓪꓴꓸ ꓟꓽ ꓐ ꓡ꓿ ꓞꓳ ꓡꓯꓸ ꓐꓴ ꓥ ꓟꓲ ꓣꓳ ꓫꓱꓹ ꓟꓽ ꓙꓵ ꓥꓳ ꓐꓯ ꓣꓳ ꓔꓬ ꓟ ꓡꓳ ꓒꓱ ꓣꓳ ꓔꓬ ꓟ ꓞꓳ ꓘꓹ ꓣꓳ ꓔꓬ ꓟ ꓦꓲ ꓘꓴꓽ ꓗꓪ ꓐꓰ ꓣꓳ ꓞꓳ ꓒꓯꓹ ꓞꓳ ꓤ ꓐꓴ ꓐꓰ ꓫꓸ ꓕꓱ ꓙ ꓡꓯꓽ ꓧꓳ ꓟꓽ ꓙꓵ꓿ ꓖꓳ ꓡꓱ ꓥ ꓟ ꓪꓴꓸ ꓠꓬꓲ ꓞꓳ ꓡꓯꓸ ꓕꓲ ꓪꓽ ꓫꓱꓹ ꓟꓽ ꓙꓵ ꓥꓳ ꓐꓯ ꓡ ꓟ ꓜꓶꓻ ꓡ ꓟ ꓦꓬꓼ ꓠꓬꓲ ꓗꓪ ꓮ ꓡꓲ ꓐꓰ ꓪꓴꓽ ꓟꓴ ꓡ ꓠꓹ ꓟ ꓣꓳ ꓔꓬ ꓟ ꓗꓴꓷꓼ ꓣꓳ ꓞꓳ ꓫꓵꓽ ꓣꓳ ꓗꓴꓷꓼ ꓔꓯ ꓮ ꓡꓲ ꓐꓰ ꓪꓴꓽ ꓟꓴ ꓡ ꓠꓹ ꓟ ꓐꓱ ꓶ ꓧꓳꓽ ꓪꓴꓸ ꓟꓴ ꓢꓴ ꓕꓲ ꓪꓽ ꓟꓽ ꓒꓬꓱꓼ ꓡ꓿ ꓖꓳ ꓡꓱ ꓥ ꓟ ꓪꓴꓸ ꓠꓬꓲ ꓣꓳ ꓞꓳ ꓡꓯꓸ ꓐꓴ ꓮꓽ ꓟꓬꓹ ꓛꓲ ꓣꓸ ꓠꓬꓲ ꓚꓵˍ ꓟ ꓠꓬ ꓫꓱꓹ ꓙꓵ ꓠꓲꓹ ꓙꓵ ꓠ ꓗꓹ ꓡꓳ꓿ ꓣꓳ ꓞꓳ ꓡꓯꓸ ꓐꓴ ꓫꓱꓹ ꓙꓵ ꓠꓲꓹ ꓙꓵ ꓕꓽ ꓢꓲ ꓣꓳ ꓢꓳ ꓔꓬ ꓟ ꓟꓲ ꓠꓯ ꓢꓷꓸ ꓠꓲꓹ ꓶꓻ ꓡꓯꓼ ꓬꓰ ꓕꓲ ꓒꓳꓹ ꓗꓪ ꓖꓳ ꓟ ꓡꓰ ꓟꓽ ꓞꓲ ꓣꓳ ꓘꓴ ꓜꓲ ꓞꓳ ꓣꓳ ꓔꓬ ꓟ ꓗꓴꓷꓼ ꓣꓳ ꓔꓬ ꓟ ꓡꓳ ꓒꓱ ꓗꓪ ꓮꓽ ꓟꓬꓹ ꓛꓲ ꓟꓲ ꓓꓳꓽ ꓙꓳˍ ꓟ ꓦ ꓡꓱ ꓐꓳ ꓓꓴ ꓧꓳꓽ ꓪꓴꓸ ꓟꓴ ꓢꓴ ꓕꓲ ꓪꓽ ꓒꓬꓱꓼ ꓡ ꓓꓻˍ ꓥꓳ꓿ ꓞꓳ ꓡꓯꓸ ꓐꓴ ꓠꓯꓸꓼ ꓗꓪ ꓙꓲˍ ꓟ ꓠꓲꓹ ꓟ ꓫꓱꓹ ꓙꓵ ꓠꓲꓹ ꓙꓵ ꓕꓽ ꓢꓲ ꓣꓳ ꓗꓴꓷꓼ ꓣꓳ ꓫꓵꓽ ꓐꓱ ꓶ ꓮꓽ ꓟꓬꓹ ꓛꓲ ꓟꓲ ꓓꓳꓽ ꓙꓳˍ ꓟ ꓮꓽ ꓟꓬꓹ ꓛꓲ ꓦ ꓡꓱ ꓐꓳˍ ꓟ ꓧꓳꓽ ꓪꓴꓸ ꓟꓴ ꓢꓴ ꓕꓲ ꓪꓽ ꓣꓳ ꓕꓲ ꓦꓲ ꓡ ꓞꓳ ꓗꓪ ꓥ ꓟꓲ ꓮꓽ ꓟꓬꓹ ꓛꓲ ꓦ ꓡꓱ ꓐꓳ ꓓꓴ ꓗꓹ ꓛꓲ ꓠꓲꓹ ꓒꓴ ꓢ ꓓꓴ ꓔꓯ ꓪꓺꓼ ꓓꓴ ꓥꓳ꓿ ꓣꓳ ꓞꓳ ꓡꓯꓸ ꓐꓴ ꓔꓯ ꓢꓯꓸ ꓖꓶ ꓪꓽ ꓖꓶ ꓩꓴ ꓡ ꓥꓳ꓿ ꓠ ꓠꓹ ꓘꓳ ꓣꓳ ꓖꓶ ꓡ ꓢꓴ ꓮꓽ ꓙꓵ ꓢꓴ ꓔꓯ ꓮꓽ ꓘꓶꓻ ꓫ ꓟꓳ ꓪ꓿